ꓮꓽ ꓚꓵ ꓢꓴ ꓧꓪ ꓧꓪ ꓙꓳ ꓙꓳ ꓢꓴ ꓔꓯ ꓠꓲꓹ ꓠꓴ ꓠꓹ ꓟ ꓞꓳ ꓗꓽ ꓖꓶ ꓠꓹ ꓟ ꓢꓲ ꓫꓬ ꓕꓳ ꓶ ꓝꓲ ꓗꓪ ꓐꓰ ꓕꓱ ꓡꓱ ꓢꓰꓼ ꓖꓶ ꓟ ꓥꓳ꓿ ꓞꓳ ꓗꓽ ꓖꓶ ꓕꓯ ꓣꓳ ꓠꓲꓹ ꓟ ꓘꓴ ꓗꓪ ꓢꓲ ꓡꓲ ꓟ ꓔꓯ ꓟꓶ ꓟ ꓥꓳ꓿ ꓞꓳ ꓗꓽ ꓖꓶ ꓟ ꓢꓲ ꓫꓬ ꓕꓳ ꓶ ꓝꓲ ꓔꓯ ꓣꓳ ꓵ ꓠꓬ ꓠꓱꓸ ꓐꓰ ꓢꓴ ꓔꓯ ꓞꓳ ꓗꓽ ꓖꓶ ꓠꓹ ꓟ ꓢꓰꓼ ꓖꓶ ꓢꓲ ꓬꓰ-ꓢꓴ ꓡꓰ ꓡꓲ ꓐꓳ ꓔꓶꓸ ꓓꓴ ꓗꓪ ꓣꓳ ꓐꓱ ꓶ ꓢꓯꓼ ꓟꓬ ꓖꓶ ꓟ ꓐꓶ ꓓꓴ ꓣꓳ ꓝꓴꓲ ꓔꓯ ꓡꓲ ꓙꓬ ꓟ ꓔꓯ ꓣꓳ ꓔꓴ ꓙ ꓠꓹ ꓟ ꓬꓲ ꓙ ꓡ ꓟ ꓥꓳ꓿ ꓥꓪ ꓐꓶ ꓓꓴ ꓣꓳ ꓕꓲ ꓣꓳ ꓡꓰ ꓕꓲ ꓣꓳ ꓝꓴꓲ ꓗꓽ ꓖꓶ ꓠꓹ ꓟ ꓐꓱ ꓶ ꓢꓲ ꓫꓬ ꓕꓳ ꓶ ꓝꓲ ꓗꓪ ꓐꓰ ꓦ ꓢꓲ ꓪꓽ ꓣꓳ ꓔꓲ ꓬꓲ ꓡꓯ ꓟꓴꓽ ꓗꓪ ꓕꓳ ꓶ 103 ꓕꓱ 12 ꓝꓲ ꓗꓪ ꓐꓶ ꓓꓴ ꓐꓰ ꓐꓶ ꓓꓴ ꓮ ꓶ ꓛꓲ ꓗꓳꓸ ꓞꓹ ꓠꓬ ꓬꓲ ꓡꓰ ꓣꓳ ꓛꓬꓻ ꓖꓴ ꓥꓳ ꓖꓴ ꓔꓯ ꓣꓳ ꓔꓯ ꓐꓰ ꓖꓳ ꓶ ꓛꓲ ꓣꓳ ꓔꓯ ꓙꓰꓳ꓿ ꓬꓲ-ꓩꓴ-ꓢꓳ ꓕꓳ ꓶ 1 ꓕꓱ 7 ꓝꓲ ꓗꓪ ꓐꓰ 8 ꓝꓲ ꓗꓪ ꓛꓲ ꓪꓴ-ꓢ ꓠꓬ ꓬꓲ ꓑꓳ ꓞꓹ ꓟ ꓣꓱꓽ ꓛꓲ ꓣꓳ ꓔꓯ ꓦꓳ ꓦꓳ ꓖꓶ ꓡ ꓢꓲ ꓙꓲ-ꓢꓴ ꓠꓯꓸꓼ ꓗꓪ ꓬꓲ ꓫꓵꓽ ꓡꓰ ꓣꓳ ꓔꓯ ꓫꓴꓹ ꓣꓴˍ ꓟ ꓐꓰ ꓛꓬꓻ ꓖꓴ ꓗꓽ ꓖꓶˍ ꓟ ꓟꓶ ꓡꓰ ꓝꓲꓳ꓿ 1 ꓬꓳ-ꓦ ꓕꓳ ꓶ 1 ꓕꓱ 9 ꓝꓲ ꓗꓪ ꓖꓳ ꓡꓱ ꓥ ꓟꓲ ꓣꓳ ꓝꓴꓲ ꓣꓳ ꓣꓷꓠꓸ ꓕꓯ ꓠꓽ ꓣꓳ ꓝꓴꓲ ꓬꓲ ꓗꓽ ꓖꓶ ꓢꓲ ꓟꓽ ꓙꓲ ꓫꓬꓻ ꓟ ꓮꓽ ꓙꓵ ꓗꓪ ꓐꓰ ꓫꓵꓽ ꓫꓬ ꓡꓰ ꓝꓲ ꓠꓹ ꓟ ꓪꓴ-ꓢ ꓠꓬ ꓦ ꓡꓱ ꓐꓳˍ ꓟ ꓐꓰ ꓔꓱꓹ ꓜꓳꓽˍ ꓟ ꓥ ꓡꓳ꓿ ꓓ-ꓠꓲ-ꓡꓲ ꓕꓳ ꓶ 9 ꓕꓱ 9 ꓝꓲ ꓗꓪ ꓥꓪ ꓠꓴꓽ ꓠꓬ ꓠꓴ ꓔꓯ ꓒꓳꓹ ꓔꓳ ꓘꓶꓽˍ ꓟꓲ ꓥꓪ ꓠꓴꓽ ꓪꓴ-ꓢ ꓠꓴ ꓠꓽ ꓫꓱꓸ ꓤ ꓠꓲꓹ ꓐꓰ ꓗꓽ ꓖꓶˍ ꓟ ꓐꓲ ꓞꓹ ꓢꓴ ꓥ ꓡꓳ꓿ ꓬꓲ-ꓢ-ꓬ ꓕꓳ ꓶ 43 ꓕꓱ 25 ꓝꓲ ꓗꓪ ꓠꓴ ꓪꓽ ꓛꓬꓻ ꓖꓴ ꓥꓳꓽ ꓖꓴ ꓔꓯ ꓫꓵꓻ ꓦ ꓗꓷ ꓢꓴ ꓠꓽ ꓥꓪ ꓡꓰ ꓥꓳ꓿ ꓠꓴ ꓪꓽ ꓝꓴꓲ ꓔꓯ ꓟꓲ ꓥꓪ ꓟꓽ ꓚꓵ ꓔ꓿ ꓬꓰ-ꓡꓲ-ꓟꓲ ꓕꓳ ꓶ 31 ꓕꓱ 24 ꓝꓲ ꓗꓪ ꓬꓴ-ꓓ ꓟꓴꓽ ꓐꓰ ꓖꓳ ꓗꓪ ꓟ ꓡꓳ ꓒꓱ ꓮꓽ ꓙꓵ ꓗꓪ ꓠꓬ ꓟꓬꓱꓽ ꓬꓰ ꓤ ꓢꓴ ꓐꓰ ꓮ ꓣꓳ ꓡꓳꓸ ꓢꓴ ꓐꓴ ꓔꓬ ꓐꓲ ꓡꓰˍ ꓥꓳ꓿ ꓡꓴꓽ-ꓗꓹ ꓕꓳ ꓶ 5 ꓕꓱ 20 ꓝꓲ ꓗꓪ ꓬꓲ ꓪꓽ ꓙꓵꓻ ꓠꓲꓹ ꓔꓯ ꓬꓰ-ꓢꓴ ꓟꓳꓻ ꓖꓶ ꓠꓬ ꓬꓲ ꓡꓰ ꓛꓲ ꓫꓵꓸ ꓡꓰ ꓫꓵꓸ ꓢꓴ ꓔꓯ ꓞꓳ ꓤꓽꓳ ꓠꓴ ꓝꓴꓲ ꓗꓽ ꓖꓶ ꓗꓷꓳ ꓐꓰ ꓖꓶˍ ꓡꓳ꓿ ꓡꓴꓽ-ꓗꓹ ꓕꓳ ꓶ 6 ꓕꓱ 37 ꓝꓲ ꓗꓪ ꓠꓴ ꓪꓽ ꓠꓬ ꓢꓴ ꓔꓯ ꓕꓽ ꓙꓽ ꓘꓶꓽ꓿ ꓖꓳ ꓡꓱ ꓠꓬ ꓠꓴ ꓪꓽ ꓔꓯˍ ꓟꓲ ꓟꓽ ꓙꓽ ꓘꓶꓽ ꓡ꓿ ꓢꓴ ꓔꓯ ꓐꓯ ꓟꓴ ꓕꓽ ꓞꓰꓻ꓿ ꓖꓳ ꓡꓱ ꓠꓬ ꓠꓴ ꓪꓽ ꓔꓯˍ ꓟꓲ ꓐꓯ ꓟꓴ ꓟꓽ ꓞꓰꓻ ꓡ꓿ ꓢꓴ ꓔꓯ ꓗꓽ ꓖꓶ꓿ ꓖꓳ ꓡꓱ ꓠꓬ ꓠꓴ ꓪꓽ ꓔꓯˍ ꓟꓲ ꓗꓽ ꓖꓶ ꓡ ꓥꓳ꓿ ꓠꓽ ꓠ ꓘꓳ ꓣꓴ ꓢ ꓛꓲ ꓔꓯ ꓮ ꓘꓶꓻ ꓫꓸ ꓟꓳ ꓐꓱ ꓡꓱ ꓬꓰ ꓟ ꓫꓬꓹ ꓕꓳ ꓶ ꓝꓲ ꓗꓪ ꓐꓰ ꓦ ꓢꓰ ꓪꓽ ꓣꓳ ꓓꓰ ꓡꓯ ꓮꓽ ꓙꓵ ꓢꓴ ꓧꓪ ꓧꓪ꓿